ꓬꓰ-ꓢꓴ ꓙꓲ-ꓢꓴ ꓠꓯꓸꓼ ꓗꓪ ꓠꓲꓹ ꓠꓴˍ ꓟ ꓬꓲꓼ ꓤ ꓠꓬꓲ ꓤ ꓐꓴ꓾ ꓢꓲ ꓫꓬ ꓕꓲ ꓗꓪ ꓐꓹ ꓟ ꓡꓳ ꓒꓱ ꓐꓴ ꓚꓱꓹ ꓔꓯ ꓢꓪꓸ ꓟ ꓙꓲꓽ ꓗꓪ ꓠꓬ ꓔꓱꓹ ꓕꓲ ꓫꓵꓽ ꓠꓽ ꓠꓬ ꓣꓳ-ꓟ ꓡꓳ ꓒꓱ ꓚꓱꓹ ꓔꓯ ꓟꓳꓸ ꓣꓳ ꓠ ꓠꓹ ꓓꓴ ꓬꓰ ꓡꓯ꓿ ꓔꓱꓹ ꓕꓲ ꓫꓵꓽ ꓠꓽ ꓠꓬ ꓣꓳ-ꓟ ꓡꓳ ꓒꓱ ꓘꓴꓽ ꓗꓪ ꓟ ꓟꓽ ꓓ ꓬꓸ ꓚꓬꓸ ꓟ ꓪꓽ ꓘꓴ ꓞꓲ ꓟ ꓚꓱꓹ ꓔꓯ ꓟꓳꓸ ꓣꓳ ꓑ ꓙꓽ ꓪ ꓓꓴ ꓥꓳ꓿ ꓖꓳ ꓡꓱ ꓣꓳ-ꓟ ꓡꓳ ꓒꓱ ꓗꓪ ꓟ ꓪꓽ ꓘꓴ ꓞꓲ ꓟ ꓐꓯ ꓠꓬ ꓪ-ꓔꓲ-ꓗꓷ ꓢꓲ-ꓔꓲ ꓐꓯˍ ꓟ ꓘ-ꓕꓳ-ꓡꓲ ꓘꓳ ꓜꓲ ꓞꓳ ꓚꓰꓺ ꓥ ꓟ ꓪ-ꓔꓲ-ꓗꓷ ꓗꓴꓷꓼ ꓬꓲ ꓐꓽ ꓗꓪ ꓟ ꓪꓽ ꓘꓴ ꓦꓲ ꓐꓴ ꓔꓯ ꓐꓯˍ ꓟ ꓥ ꓡꓳ꓿ ꓕꓲ ꓠꓬ ꓓꓰꓽ ꓐ-ꓢꓲ-ꓡꓲ-ꓗ ꓓꓲ ꓢꓯꓼ-ꓔ ꓟ-ꓣꓲ-ꓬ ꓟꓯ-ꓙꓲ-ꓳ-ꓣꓷ ꓐꓯˍ ꓟ ꓥ ꓡꓳ꓿ ꓕꓱ ꓟ ꓔꓯ ꓠꓬ AD 440 ꓘꓳꓼ ꓛꓲ ꓗꓪ ꓫꓬꓹ ꓪꓴꓸ ꓔꓴ ꓦ ꓟ ꓪꓽ ꓘꓴ ꓦꓲ ꓥ ꓐꓷ꓿ ꓠꓬꓲꓽ ꓠꓬ ꓢꓯꓼ-ꓡꓳ-ꓣꓷ-ꓣꓳ ꓩꓴ-ꓳ-ꓣꓲ ꓡꓯ-ꓟꓴ-ꓣ ꓐꓯˍ ꓟ ꓥ ꓡꓳ꓿ ꓕꓱ ꓟ ꓠꓬ AD 500 ꓘꓳꓼ ꓗꓽ ꓡꓯꓼ ꓖꓽ ꓙꓲ ꓗꓪ ꓫꓬꓹ ꓪꓴꓸ ꓔꓴ ꓫꓵꓽ ꓥ ꓐꓴ ꓢꓲ ꓠꓬꓲ AD 1200 ꓘꓳꓼ ꓛꓲ ꓕꓯ ꓝꓮꓲ ꓕꓲ ꓧꓪꓹ ꓫꓬꓹ ꓑꓱꓽ ꓦ ꓟ ꓪꓽ ꓘꓴ ꓦꓲ ꓥ ꓐꓷ꓿ ꓢ ꓠꓬ ꓢꓯꓼ-ꓙꓳ-ꓦ-ꓠꓲ ꓲ ꓡ-ꓔꓯ-ꓣ-ꓠꓴ ꓐꓯˍ ꓟ ꓪꓽ ꓘꓴ ꓦꓲ ꓥ ꓐꓷ꓿ ꓕꓱ ꓟ ꓠꓬ ꓪ-ꓔꓲ-ꓗꓷ ꓢꓲ-ꓔꓲ ꓗꓪ ꓙꓳ ꓙ ꓡꓰ ꓢꓲ ꓣꓳ-ꓟ ꓡꓳ ꓒꓱ ꓘꓴꓽ ꓗꓪ ꓟꓽ ꓓ ꓬꓲ ꓚꓰ ꓪꓽ ꓘꓴ ꓦꓲ ꓟ ꓥ ꓐꓷ ꓥ꓿ ꓕꓱ ꓟ ꓔꓯ ꓠꓬ AD 1500 ꓗꓪ ꓚꓳꓸ ꓠꓲ AD 1600 ꓠꓬꓲꓽ ꓗꓴꓸ ꓚ ꓗꓪ ꓫꓬꓹ ꓪꓴꓸ ꓫꓵꓽ ꓥ ꓐꓷ ꓥ꓿ ꓕꓲ ꓕꓲ ꓘꓴꓸ ꓗꓪ ꓠꓬ ꓢꓲꓽ ꓫꓬ ꓟ ꓒꓲ-ꓕꓱˍ ꓐꓰ ꓢꓲꓽ ꓫꓬ ꓟ ꓒꓳ-ꓡꓳ ꓐꓴ ꓬꓲ ꓓꓵ ꓛꓽ ꓔꓶꓸ ꓐꓰ ꓕꓱ ꓡꓱ ꓙꓲ ꓔꓬ ꓐꓷ꓿ ꓖꓳ ꓟ ꓡꓰ ꓟꓽ ꓢꓲ ꓕꓲ ꓕꓲ ꓘꓴꓸ ꓗꓪ AD 315 ꓘꓳꓼ ꓗꓪ ꓣꓳ-ꓟ ꓪꓸ ꓔꓲ ꓗꓳ-ꓢꓲ-ꓔꓯ-ꓔꓯ ꓗꓳꓸ ꓓꓵꓽ ꓔꓲ ꓔꓶꓸ ꓕꓱ ꓡꓱ ꓫꓬꓹ ꓪꓴꓸ ꓫꓵꓽ ꓥ ꓐꓷ ꓥ꓿ ꓔꓲ ꓠꓬꓲ ꓕꓲ ꓟ ꓠꓬ ꓢꓯꓼ-ꓔ ꓟ-ꓣꓲ-ꓬ ꓲ ꓕ-ꓢ-ꓔꓯ-ꓪꓰ-ꓣꓷ ꓐꓯˍ ꓟ ꓥ ꓐꓷ ꓥ꓿ ꓕꓱ ꓟ ꓔꓯ ꓠꓬ AD 350 ꓘꓳꓼ ꓛꓲ ꓕꓯ ꓫꓬꓹ ꓪꓴꓸ ꓫꓵꓽ ꓐꓷ ꓥ꓿ ꓝꓮꓲ ꓕꓲ ꓟ ꓠꓬ ꓢꓯꓼ-ꓔ ꓟ-ꓣꓲ-ꓬ ꓢꓳ-ꓒ-ꓣ ꓟꓲ-ꓠꓯ-ꓪ ꓐꓯˍ ꓟ ꓥ ꓐꓷ꓿ ꓕꓱ ꓟ ꓔꓯ ꓠꓬ AD 1200 ꓘꓳꓼ ꓖꓽ ꓡꓯꓼ ꓖꓽ ꓙꓲ ꓗꓪ ꓫꓬꓹ ꓪꓴꓸ ꓫꓵꓽ ꓥ ꓐꓷ ꓥ꓿ ꓝꓮꓲ ꓕꓲ ꓟ ꓠꓬ ꓐ-ꓢꓲ-ꓡꓲ-ꓗ ꓡ ꓢꓯꓼ-ꓔ ꓟ-ꓣꓲ-ꓬ ꓓꓯ ꓑꓳ-ꓑꓳ-ꓡꓳ ꓐꓯˍ ꓟ ꓥ ꓐꓷ꓿ ꓗꓯꓸ ꓠꓬꓲ ꓪꓽ ꓘꓴ ꓦꓲ ꓕꓲ ꓟ ꓠꓬ ꓮꓸ ꓫꓵ ꓥ ꓐꓯˍ ꓠꓬ ꓓꓽ ꓐ-ꓢꓲ-ꓡꓲ-ꓗ ꓡ ꓢꓯꓼ-ꓗ-ꓡꓰ-ꓟꓯ-ꓔꓯ ꓐꓯˍ ꓟ ꓥ ꓐꓷ꓿ ꓕꓱ ꓟ ꓠꓬ ꓢꓲꓽ ꓫꓬ ꓟ ꓗ-ꓡꓰ-ꓟꓯ-ꓔꓯ ꓔꓯ ꓚꓲꓸ ꓟꓶ ꓓꓴ ꓫꓬꓼ ꓔ ꓟ ꓪꓽ ꓘꓴ ꓦꓲ ꓓꓽ ꓟ ꓥ ꓐꓷ꓿ AD 1100 ꓘꓳꓼ ꓗꓯꓸ ꓠꓬꓲ ꓢꓲ ꓗꓪ ꓫꓬꓹ ꓪꓴꓸ ꓫꓵꓽ ꓪꓽ ꓘꓴ ꓦꓲ ꓥ ꓐꓷ ꓥ꓿ ꓝꓮꓲ ꓕꓲ ꓟ ꓠꓬ ꓢꓯꓼ-ꓔ ꓢꓲ-ꓢꓲ-ꓡꓲ-ꓬ ꓲ ꓕ-ꓢ-ꓔꓯ-ꓪꓰ-ꓣꓷ ꓐꓯˍ ꓟ ꓥ ꓐꓷ ꓥ꓿ ꓢꓲꓽ ꓫꓬ ꓟ ꓢꓲ-ꓢꓲ-ꓡꓲ-ꓬ ꓔꓯ ꓓꓵꓽ ꓙꓽ ꓚꓲꓸ ꓟꓶ ꓓꓴ ꓫꓬꓹ ꓔ ꓟ ꓪꓽ ꓘꓴ ꓦꓲ ꓥ ꓐꓷ꓿ AD 800 ꓘꓳꓼ ꓐꓰ 900 ꓘꓳꓼ ꓠꓬꓲꓽ ꓗꓴꓸ ꓚ ꓗꓪ ꓫꓬꓹ ꓪꓴꓸ ꓔꓴ ꓫꓵꓽ ꓥ ꓐꓷ ꓥ꓿ ꓝꓮꓲ ꓕꓲ ꓟ ꓠꓬ ꓐ-ꓢꓲ-ꓡꓲ-ꓗ ꓓꓲ ꓢꓯꓼ-ꓮ-ꓗ-ꓢ-ꓔꓲ-ꓠꓴ ꓐꓯˍ ꓟ ꓥ ꓐꓷ ꓥ꓿ ꓕꓱ ꓟ ꓥ ꓟꓲ ꓪꓽ ꓘꓴ ꓦꓲ ꓓꓽ ꓟ ꓕꓲ ꓟ ꓥ ꓐꓷ꓿ ꓝꓮꓲ ꓕꓲ ꓟ ꓠꓬ ꓓꓽ ꓒ-ꓕꓲ-ꓳ ꓐꓯˍ ꓟ ꓥ ꓐꓷ ꓥ꓿ ꓒ-ꓕꓲ-ꓳ ꓐꓯˍ ꓟ ꓕꓱ ꓟ ꓠꓬ ꓮꓸ ꓫꓵ ꓥ ꓐꓯˍ ꓠꓬ ꓗꓸ ꓕꓯ ꓣꓳ-ꓟ ꓡ ꓞꓳ ꓐꓴ ꓙꓲ-ꓢꓴ ꓢꓲ ꓤ ꓐꓴ ꓟꓽ ꓗꓷ ꓡ ꓢꓲꓽ ꓗꓸ ꓕꓯ ꓗꓪ ꓠꓲꓽ ꓔꓯ ꓖꓴˍ ꓟ ꓠꓲꓽ ꓔꓯ ꓓꓵ ꓕꓱˍ ꓟ ꓦꓲ ꓓꓽ ꓟ ꓥ ꓐꓷ ꓥ꓿ ꓖꓳ ꓡꓱ ꓥ ꓟꓲ AD 600 ꓘꓳꓼ ꓙ ꓡꓰ ꓠꓬ ꓣꓳ-ꓟ ꓡ ꓞꓳ ꓐꓴ ꓠꓬ ꓙꓲ-ꓢꓴ ꓢꓲ ꓤ ꓒꓬꓱꓼ ꓡ ꓢꓲ ꓠꓲ ꓕꓱ ꓟ ꓠꓲꓽ ꓖꓴ ꓦꓲ ꓔꓯ ꓪꓽ ꓘꓴ ꓦꓲ ꓕꓱ ꓡꓱ ꓜꓱꓽ ꓡ ꓟ ꓥ ꓐꓷ꓿ ꓕꓱ ꓕꓲ ꓘꓴꓸ ꓗꓪ ꓮ ꓡꓲ ꓓꓴ ꓓꓽ ꓟ ꓕꓲ ꓟ ꓠꓬ ꓕꓱ ꓟ ꓦꓲ ꓔꓯ ꓠꓬ ꓡꓴꓸ ꓡꓴꓸ ꓐꓯ ꓡꓰ ꓕꓱ ꓡꓱ ꓫꓬꓻ ꓦ ꓢꓲ ꓠꓲ ꓮꓽ ꓟꓴ ꓗꓪ 20 ꓑꓯꓸ ꓛꓲ ꓠꓬ ꓪꓵꓻ ꓦ ꓟ ꓑꓲꓸ ꓦ ꓟ ꓟꓽ ꓙꓳ꓿ ꓖꓳ ꓡꓱ ꓥ ꓟꓲ ꓬꓲ ꓘꓴꓽ ꓗꓪ ꓟꓶꓽ ꓦ ꓟꓽ ꓦ ꓡ ꓟꓶꓽ ꓦ ꓟꓽ ꓓꓵꓽ ꓡ ꓟ ꓔꓯ ꓡꓳꓸ ꓟꓳˍ ꓡꓳ꓿ ꓕꓱ ꓟ ꓠꓬ ꓦꓲ ꓫꓬꓹ ꓔ ꓟ ꓠꓯꓸꓼ ꓗꓪ ꓮ ꓡꓲ ꓓꓴ ꓕꓲ ꓟ ꓥ ꓐꓷ ꓥ꓿ ꓕꓱ ꓟ ꓠꓬ ꓣꓳ-ꓟ ꓡꓳ ꓒꓱ ꓗꓪ ꓟ ꓟꓽ ꓓ ꓪꓴꓽ ꓖꓳ ꓡꓲ ꓟ ꓪꓽ ꓘꓴ ꓦꓲ ꓞꓲ ꓟ ꓚꓱꓹ ꓥ ꓡꓳ꓿